ꓮꓽ ꓙꓵ ꓢꓴ ꓔꓯ ꓧꓪꓸ ꓧꓪ꓿ ꓟꓲꓸ ꓟꓲ ꓠꓬ ꓢꓲ ꓒꓽ ꓬꓰ-ꓢꓴ ꓬꓲ ꓟꓸ ꓟ ꓥ ꓟ ꓟ-ꓡꓲ ꓔꓯ ꓟꓴꓽ ꓗꓪ ꓕꓲ ꓢꓲ ꓗꓪ ꓧꓳꓽ ꓔꓯꓹ ꓙꓰˍ ꓟ ꓑꓮꓽ ꓦꓬꓼ ꓠꓬꓲ ꓥ ꓡꓳ꓿ ꓢꓲ ꓒꓽ ꓬꓰ-ꓢꓴ ꓬꓲ ꓟꓸ ꓟ ꓥ ꓟ ꓟ-ꓡꓲ ꓠꓬ ꓟꓲ ꓠꓯ ꓗꓪ ꓐꓰ ꓧꓪꓽ ꓖꓳ ꓓꓱ ꓡꓳꓹ ꓬꓰˍ ꓕꓯ ꓟꓴꓽ ꓗꓪ ꓕꓲ ꓢꓲ ꓗꓪ ꓬꓲ ꓧꓪꓽ ꓖꓳ ꓓꓱˍ ꓐꓰ ꓕꓲ ꓡꓬꓸ ꓧꓳꓽ ꓔꓯꓹ ꓙꓰˍ ꓟ ꓡ ꓞꓳ ꓕꓲ ꓪꓽˍ ꓟꓲ ꓥ ꓡꓳ꓿ ꓢꓲ ꓒꓽ ꓬꓰ-ꓢꓴ ꓬꓲ ꓟꓸ ꓟ ꓟ-ꓡꓲ ꓟꓴꓽ ꓗꓪ ꓕꓲ ꓢꓲ ꓗꓪ ꓧꓳꓽ ꓔꓯꓹ ꓙꓰˍ ꓟ ꓔꓯ ꓗ-ꓕꓳ-ꓡꓲ-ꓘꓳ ꓢꓴ ꓔꓯ ꓧꓳꓽ ꓪꓴꓸ ꓟꓴ ꓢꓴ ꓔꓲ ꓒ ꓪꓸ ꓔꓲ ꓑꓲ-ꓣꓴ 12 ꓠꓬ ꓢꓲ ꓒꓽ ꓬꓰ-ꓢꓴ ꓬꓲ ꓟꓸ ꓟ ꓥ ꓟ ꓟ-ꓡꓲ ꓔꓯ ꓟꓴꓽ ꓗꓪ ꓕꓲ ꓢꓲ ꓗꓪ ꓧꓳꓽ ꓔꓯꓹ ꓙꓰˍ ꓟ ꓙꓵꓻ ꓠꓲꓹ ꓚꓱꓹ ꓔꓯ ꓙꓵꓻ ꓠꓹ ꓟ ꓐꓱ ꓶ ꓑꓯ ꓞꓰꓹ ꓗꓷ ꓟ ꓟꓲ ꓥ ꓡꓳ꓿ ꓕꓱ ꓟ ꓔꓯ Dogma of Faith ꓢꓲ ꓒꓽ ꓬꓰ-ꓢꓴ ꓬꓲ ꓟꓸ ꓟ ꓟ-ꓡꓲ ꓔꓯ ꓟꓴꓽ ꓗꓪ ꓕꓲ ꓢꓲ ꓗꓪ ꓧꓳꓽ ꓔꓯꓹ ꓙꓰˍ ꓟ ꓔꓯ ꓙꓵꓻ ꓠꓹ ꓟ ꓐꓱ ꓶ 1950 ꓘꓳꓼ ꓕꓯ ꓗ-ꓕꓳ-ꓡꓲ-ꓘꓳ ꓢꓴ ꓗꓪ ꓔꓬ ꓟ ꓙꓲ-ꓢꓴ ꓢꓲ ꓤ ꓐꓴ ꓔꓯ ꓙꓵꓻ ꓠꓹ ꓟ ꓐꓱ ꓶ ꓐꓯ ꓑꓶ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓖꓳ-ꓡ-ꓖꓳ-ꓕ ꓪꓽ ꓚꓲ ꓡꓯꓼ ꓐꓳ ꓔꓶꓸ ꓓꓴ ꓕꓯꓽ ꓢꓲ ꓕꓯ ꓔꓶꓸ ꓗꓷ ꓗꓸ ꓠꓯ ꓢꓲ ꓒꓽ ꓬꓰ-ꓢꓴ ꓙꓲ-ꓢꓴ ꓠꓬ ꓬꓲ ꓮꓽ ꓘꓶꓸ ꓠꓲꓹ ꓠꓴˍ ꓟ ꓝꓲ ꓓꓴ ꓬꓳ-ꓦ ꓔꓯ ꓬꓲ ꓟꓸ ꓟ ꓟ-ꓡꓲ ꓔꓯ ꓡꓳꓸ ꓖꓶ ꓠꓹ ꓟ ꓐꓱ ꓶ ꓙꓲ ꓪꓽ ꓖꓶˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓕꓳ ꓶ ꓐꓳ ꓒ ꓝꓲ ꓓꓴ ꓬꓳ-ꓦ ꓠꓬ ꓢꓲ ꓒꓽ ꓬꓰ-ꓢꓴ ꓬꓲ ꓟꓸ ꓟ ꓟ-ꓡꓲ ꓔꓯ ꓯ-ꓩꓴ-ꓢꓴ ꓡꓳ ꓒꓱ ꓗꓪ ꓢꓲ ꓒꓽ ꓬꓰ-ꓢꓴ ꓬꓲ ꓟꓸ ꓟ ꓟ-ꓡꓲ ꓧꓪꓽ ꓖꓳ ꓓꓱ ꓡꓳꓹ ꓬꓰ ꓗꓪ ꓛꓲ ꓡꓳꓸ ꓙ ꓔ ꓙ ꓖꓶ ꓢꓴ ꓝꓲ ꓓꓴ ꓕꓲ ꓪꓽˍ ꓟꓲ ꓥ ꓡꓳ꓿ ꓢꓲ ꓒꓽ ꓬꓰ-ꓢꓴ ꓬꓲ ꓟꓸ ꓟ ꓥ ꓟ ꓟ-ꓡꓲ ꓠꓬ ꓟꓲ ꓠꓯ ꓗꓪ ꓐꓰ ꓧꓪꓽ ꓖꓳ ꓓꓱ ꓡꓳꓹ ꓬꓰ ꓗꓸ ꓠꓯ ꓬꓲ ꓧꓪꓽ ꓖꓳ ꓓꓱ ꓔꓯ ꓟꓽ ꓛꓵꓽ ꓟꓽ ꓐꓬ ꓡꓰ ꓧꓪꓽ ꓖꓳ ꓓꓱˍ ꓐꓰ ꓕꓲ ꓡꓬꓸ ꓦ ꓠꓬ ꓐꓹ ꓐ ꓪꓴ-ꓢ ꓡꓰ ꓟꓴꓽ ꓗꓪ ꓕꓲ ꓢꓲ ꓗꓪ ꓧꓳꓽ ꓔꓯꓹ ꓙꓰ ꓢꓴ ꓕꓲ ꓪꓽˍ ꓟꓲ ꓥ ꓡꓳ꓿ ꓢꓲ ꓒꓽ ꓬꓰ-ꓢꓴ ꓬꓲ ꓟꓸ ꓟ ꓥ ꓟ ꓟ-ꓡꓲ ꓠꓬ ꓐꓹ ꓐ ꓪꓴ-ꓢ ꓗꓪ ꓐꓰ ꓡꓯꓼ ꓫꓴ ꓓꓽ ꓟ ꓘꓳ ꓣꓴ ꓟꓶ ꓢꓴ ꓕꓲ ꓪꓽˍ ꓟꓲ ꓥ ꓡꓳ꓿ ꓖꓳ ꓡꓱ ꓥ ꓟ ꓪꓴꓸ ꓠꓬꓲ ꓗ-ꓕꓳ-ꓡꓲ-ꓘꓳ ꓞꓳ ꓠꓬ ꓢꓲ ꓒꓽ ꓬꓰ-ꓢꓴ ꓬꓲ ꓟꓸ ꓟ ꓟ-ꓡꓲ ꓔꓯ ꓟꓴꓽ ꓗꓪ ꓕꓲ ꓢꓲ ꓗꓪ ꓧꓳꓽ ꓔꓯꓹ ꓙꓰˍ ꓟ ꓮ-ꓢꓯꓸ-ꓫꓲ ꓐꓯˍ ꓟ ꓟꓴꓽ ꓗꓪ ꓕꓲ ꓢꓲ ꓗꓪ ꓧꓳꓽ ꓔꓯꓹ ꓙꓰˍ ꓟ ꓑꓮꓲ ꓔꓯ ꓬꓰˍ ꓟ ꓟꓲ ꓥ ꓡꓳ꓿ ꓢꓲ ꓒꓽ ꓬꓰ-ꓢꓴ ꓬꓲ ꓟꓸ ꓟ ꓟ-ꓡꓲ ꓔꓯ ꓟꓴꓽ ꓗꓪ ꓕꓲ ꓢꓲ ꓗꓪ ꓧꓳꓽ ꓔꓯꓹ ꓙꓰˍ ꓟ ꓔꓯ ꓢꓷꓸ ꓡꓰ ꓠꓹ ꓟ ꓐꓱ ꓶ ꓢꓲꓽ ꓫꓬ ꓕꓳ ꓶ ꓗꓪ ꓣꓳꓽ ꓐꓴ ꓡꓳꓸ ꓟꓳꓻ ꓪ ꓓꓻˍ ꓟ ꓠꓬ ꓟꓳꓸ ꓖꓶ ꓓꓴ ꓕꓳ ꓶ 12 ꓕꓱ 1 ꓝꓲꓸ ꓗꓪ ꓖꓳ ꓗꓸ ꓠꓯ ꓟꓴꓽ ꓗꓪ ꓗꓪ ꓢꓷꓸ ꓡꓰ ꓓꓴ ꓓꓽ ꓟ ꓕꓲ ꓟ ꓓꓳ ꓡ ꓡꓳ꓿ ꓤ ꓟꓶ ꓤ ꓕꓲ ꓣꓳ ꓠꓬ ꓟꓲꓽ ꓟꓲ ꓪꓸ ꓔ ꓢꓲ ꓦ ꓐ ꓠꓬ ꓬꓲ ꓚꓲ ꓒꓯꓹ ꓠꓯꓸꓼ ꓘꓪ ꓓꓻ ꓢꓲ ꓠꓬꓲ ꓬꓲ ꓪꓴꓸ ꓓꓴ ꓗꓪ ꓗꓴ ꓤ 12 ꓢꓶꓽ ꓔꓶ ꓔ ꓟ ꓪꓴꓸ ꓛꓴꓽ ꓕꓲ ꓛꓴꓽ ꓘꓳꓽ ꓔ ꓡꓳ꓿ ꓣꓳꓽ ꓐꓴ ꓢꓲꓽ ꓫꓬ ꓕꓳ ꓶ ꓗꓪ ꓟꓳꓻ ꓪ ꓓꓻˍ ꓟ ꓥ ꓡꓳ꓿ ꓖꓳ ꓡꓱ ꓥ ꓟ ꓪꓴꓸ ꓠꓬꓲ ꓗ-ꓕꓳ-ꓡꓲ-ꓘꓳ ꓞꓳ ꓘꓴꓽ ꓗꓪ ꓔꓬ ꓟ ꓙꓲ-ꓢꓴ ꓢꓲ ꓤ ꓐꓴ ꓠꓬ ꓢꓲ ꓒꓽ ꓬꓰ-ꓢꓴ ꓬꓲ ꓟꓸ ꓟ ꓥ ꓟ ꓟ-ꓡꓲ ꓔꓯ ꓣꓳꓽ ꓟꓸ ꓟ ꓕꓲ ꓪꓽ ꓡꓰ ꓐꓰ ꓠꓲꓹ ꓠꓴ ꓢꓲ ꓠꓬꓲ ꓞꓳ ꓒꓴꓽ ꓟꓲ ꓓꓳꓽ ꓖꓶ ꓔꓬ ꓟ ꓥ ꓡꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿